ꓟ ꓢꓷꓸ ꓡꓰ ꓓꓴ ꓜꓳꓽ ꓠꓬ ꓞꓳ ꓤ ꓠꓬ ꓫꓬꓼ ꓐꓽ ꓐꓯ ꓟ ꓢꓷꓸ ꓡꓰ ꓓꓴ ꓬꓲ ꓟꓳꓸ ꓖꓶ ꓡ ꓟ ꓥ ꓡꓳ꓿ ꓖꓳ ꓡꓱ ꓠꓬꓲ ꓞꓳ ꓤ ꓠꓬ ꓪꓴ-ꓢ ꓟꓽ ꓔꓬ ꓐꓯ ꓠꓬ ꓫꓸ ꓟꓽ ꓐ ꓡ꓿ ꓪꓴ-ꓢ ꓔꓯ ꓠꓴ ꓟ ꓠꓯꓸꓼ ꓗꓪ ꓟꓽ ꓗꓶꓸ ꓔ ꓐꓯ ꓠꓬ ꓣꓳ ꓠꓬ ꓮꓸ ꓫꓵ ꓟꓽ ꓐ ꓡ꓿ ꓢꓲ ꓒꓽ ꓬꓰ-ꓢꓴ ꓠꓬ ꓛꓳꓽ ꓡꓱ ꓝꓲ ꓥ ꓡꓳ꓿ ꓛꓳꓽ ꓡꓱ ꓝꓲ ꓥ ꓡꓳ꓿ ꓣꓳ ꓠꓬ ꓬꓲ ꓡꓽ ꓗꓸ ꓥ ꓡꓳ꓿ ꓣꓳ ꓠꓬ ꓬꓲ ꓔꓯ ꓟꓽ ꓥꓳꓽ ꓞꓹ ꓐꓯ ꓠꓬ ꓬꓲ ꓢꓲꓽ ꓓꓳ ꓡ ꓟꓽ ꓘꓳ ꓐꓯ ꓟ ꓢꓲ ꓒꓽ ꓬꓰ-ꓢꓴ ꓐꓯ ꓟ ꓡꓰ ꓐꓰ ꓬꓲ ꓠꓬꓲ ꓣꓳ ꓔꓳ ꓣꓳ ꓔꓬ ꓟ ꓠꓲꓹ ꓢꓸ ꓟꓯ ꓢꓸ ꓔꓴ ꓔꓯ ꓣꓳ ꓕꓲ ꓣꓳ ꓡꓰ ꓘꓳ ꓗꓳꓸ ꓔꓬ ꓔꓯ ꓬꓲ ꓟꓽ ꓐ ꓡ꓿ ꓖꓳ ꓡꓱ ꓥ ꓟꓲ ꓣꓳ ꓠꓬ ꓪꓴ-ꓢ ꓔꓯ ꓘꓳ ꓕꓯ ꓪꓴ-ꓢ ꓠꓬ ꓣꓳ ꓔꓯ ꓬꓲꓻ ꓙ ꓡ ꓢꓲ ꓗꓹ ꓞꓲ ꓞꓲ ꓡꓰ ꓟꓲ ꓠꓯ ꓕꓲ ꓟ ꓗꓪ ꓢꓸ ꓙꓱ ꓟꓽ ꓙꓱ ꓓꓴ ꓔꓳꓹ ꓙꓳ ꓥ ꓟꓲ ꓗꓹ ꓞꓲ ꓞꓲ ꓡꓰ ꓔꓬ ꓪ ꓥꓳ ꓐꓯ ꓟ ꓣꓳ ꓔꓯ ꓢꓲ ꓪꓽ ꓣꓳ ꓢꓲ ꓪꓽ ꓓꓻ ꓡꓳ꓿ ꓢꓲ ꓒꓽ ꓬꓰ-ꓢꓴ ꓡꓰ ꓪꓴꓽ ꓧꓶ ꓢꓴ ꓥꓪ ꓚꓬ ꓗꓪ ꓡꓯ ꓥꓪ ꓡꓰ ꓠꓴ ꓪꓽ ꓔꓯ ꓪꓴꓽ ꓧꓶ ꓟꓽ ꓝꓲ ꓥꓳ ꓐꓯ ꓟ ꓡꓰ ꓐꓰ ꓣꓳ ꓠꓲꓹ ꓟ ꓪꓴꓽ ꓧꓶ ꓓꓴ ꓙꓳ ꓡ ꓕꓲ ꓥ ꓟꓲ ꓡꓱꓽ ꓤ ꓚꓱꓹ ꓪꓴꓽ ꓧꓶ ꓡꓳ ꓙꓳ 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 ꓡ ꓕꓲ ꓥ ꓟꓲ ꓮꓽ ꓙꓵ ꓢꓲ ꓒꓽ ꓔꓯ ꓐꓯ ꓖꓶ ꓢꓲ ꓬꓲ ꓔꓯ ꓓꓰꓽ ꓡꓯ꓾ ꓬꓲ ꓔꓯ ꓪꓽ ꓘꓴ ꓡꓯ꓾ ꓬꓲ ꓔꓯ ꓪꓴꓸ ꓡꓱ ꓕꓱ ꓡꓯ꓾ ꓬꓲ ꓔꓯ ꓪꓴ-ꓢ ꓳ꓾ ꓠꓴ ꓠꓬ ꓥꓪ ꓠꓴꓽ ꓪꓴ-ꓢ ꓥꓳ꓾ ꓥꓪ ꓤꓲ ꓗꓪ ꓙꓱꓽ ꓡꓯ꓾ ꓥꓪ ꓠꓲꓹ ꓟ ꓠꓯꓸꓼ ꓗꓪ ꓙꓱꓽ ꓡꓯ꓾ ꓠꓴ ꓠꓬ ꓥꓪ ꓠꓴꓽ ꓪꓴ-ꓢ ꓥꓳ ꓐꓯ ꓢꓲ ꓣꓱꓽ ꓢꓲ ꓠꓬꓲ ꓬꓲ ꓔꓯ ꓗꓪ ꓙꓰ ꓥꓳ ꓐꓯ ꓠꓬ ꓢꓸ ꓙꓱ ꓟꓶ ꓙꓰ ꓡꓳ ꓕꓲ ꓟ ꓠꓬ ꓣꓳ ꓐꓱ ꓶ ꓫꓬꓼ ꓪꓽ ꓒꓱꓼ ꓡ ꓥꓳ ꓐꓯ ꓠꓬꓲꓸ ꓠꓬꓲ ꓟꓸ ꓟꓲ ꓗꓪ ꓐꓰ ꓣꓳ ꓔꓯ ꓟꓳꓸ ꓖꓶ ꓡ ꓟ ꓥ ꓡꓳ꓿ ꓮꓽ ꓙꓵ ꓞꓳ ꓔꓯ ꓢꓸ ꓟꓳ꓿